ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓬꓲ ꓠꓬꓲ ꓠꓽ ꓠꓬꓲ ꓠꓬꓲ ꓗꓪ ꓣꓳ ꓐꓴ ꓑꓸ ꓙꓽ ꓪ ꓟ ꓠꓬ ꓢꓲ ꓫꓸ ꓕꓳ ꓶ ꓔꓱꓹ ꓕꓯˍ ꓟ ꓫꓸ ꓢꓴ ꓟꓶ ꓢꓴ ꓐꓴ ꓐꓰ ꓫꓸ ꓕꓱˍ ꓟ ꓙꓱ ꓢꓲ ꓙꓽ ꓟꓳ ꓙ ꓘꓶ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓪꓴ ꓕꓲ ꓗꓪ ꓠꓬ ꓬꓲ ꓠꓬꓲ ꓟ ꓢꓲ ꓫꓸ ꓕꓳ ꓶ ꓝꓲ ꓔꓯ ꓢꓲ ꓢꓲ ꓡꓬ ꓗꓴ ꓢꓲ ꓟꓲ ꓡꓰ ꓔꓱꓹ ꓕꓯˍ ꓟ ꓗꓷ ꓩꓴ ꓡ ꓥꓳ꓿ ꓠꓲꓹ ꓠꓵˍ ꓟ ꓬꓲꓼ ꓤ ꓠꓬꓲ ꓤ ꓐꓴ ꓠꓬꓲ ꓠꓬꓲ ꓠꓬ ꓚ ꓚꓲ ꓧꓪ ꓚꓲˍ ꓟ ꓥꓪ ꓠꓹ ꓕꓲ ꓠꓽ ꓠꓽ ꓠꓬꓲ ꓠꓬꓲ ꓗꓪ ꓞꓲ ꓡꓳ꓿ ꓠꓬꓲ ꓠꓬꓲ ꓗꓪ ꓣꓳ ꓵ ꓠꓹ ꓔ ꓟ ꓢꓲ ꓫꓸ ꓕꓳ ꓶ ꓠꓬ ꓬꓳ-ꓦ ꓕꓳ ꓶ 8 ꓕꓱ 21 ꓝꓲ ꓗꓪ ꓐꓰ 30 ꓝꓲ ꓗꓪ ꓞꓲ ꓥ ꓡꓳ꓿ ꓠꓬꓲ ꓠꓬꓲ ꓟ ꓢꓲ ꓫꓸ ꓕꓳ ꓶ ꓗꓪ ꓬꓰ-ꓢꓴ ꓡꓰ ꓡ ꓞꓳ ꓮ ꓐꓲ ꓔꓯ ꓠꓴ ꓪꓽ ꓡꓰ ꓔꓳꓹ ꓔꓴ ꓗꓷˍ ꓕꓯ ꓢꓷꓸˍ ꓡꓰ ꓥꓪ ꓮꓽ ꓟ ꓥ ꓟ ꓠꓴ ꓪꓽ ꓢꓷꓸ ꓡꓰˍ ꓥꓳ ꓐꓰ ꓐꓯ ꓡꓳ꓿ ꓢꓲ ꓒꓽ ꓬꓰ-ꓢꓴ ꓠꓬ ꓡꓯꓼ ꓐꓳ ꓔꓶꓸ ꓓꓴ ꓕꓯ ꓢꓲ ꓗꓪ ꓕꓯ ꓔꓶꓸ ꓗꓷ ꓟꓶ ꓢꓲ ꓡꓯꓼ ꓐꓳ ꓔꓶꓸ ꓓꓴ ꓖꓳ ꓟ ꓔꓯ ꓔꓳꓹ ꓔꓴ ꓟꓶ ꓗꓷˍ ꓕꓯ ꓢꓷꓸˍ ꓡꓰ ꓚꓵ ꓚꓵ ꓢꓲ ꓒꓽ ꓠꓬ ꓮꓽ ꓟ ꓥ ꓟ ꓔꓯ ꓞꓳ ꓤ ꓐꓴ ꓟꓳꓻ ꓪˍ ꓟ ꓥ ꓢꓲ ꓠꓬꓲ ꓟꓲ ꓠꓯ ꓕꓱ ꓟ ꓐꓱ ꓶ ꓪꓴ-ꓢ ꓬꓲ ꓠꓱ ꓠꓲꓹ ꓔꓯ ꓬꓰ-ꓢꓴ ꓡꓰ ꓐꓯ ꓟ ꓖꓶ ꓔ ꓡꓳ꓿ ꓬꓰ-ꓢꓴ ꓠꓬ ꓞꓳ ꓤ ꓒꓬꓱꓽ ꓶꓻ ꓞꓹ ꓟ ꓪꓴ-ꓢ ꓥ ꓟ ꓞꓳ ꓤ ꓒꓬꓱꓽ ꓗꓪ ꓐꓰ ꓪꓴ-ꓢ ꓬꓲ ꓠꓱ ꓠꓲꓹ ꓥ ꓟ ꓔꓯ ꓬꓰ-ꓢꓴ ꓔꓯ ꓡꓯꓼ ꓐꓳ ꓔꓶꓸ ꓓꓴ ꓕꓯ ꓢꓲ ꓗꓪ ꓕꓯ ꓔꓶꓸ ꓗꓷ ꓢꓲ ꓡꓯꓼ ꓐꓳ ꓔꓶꓸ ꓓꓴ ꓖꓳ ꓟ ꓔꓯ ꓔꓳꓹ ꓔꓴ ꓗꓷˍ ꓕꓯ ꓢꓷꓸ ꓡꓰ ꓓꓴ ꓖꓳ ꓟ ꓠꓬ ꓔꓲ ꓢꓲꓽ ꓡ ꓡꓳ꓿ ꓫꓵꓽ ꓫꓸ ꓡꓰ ꓒꓬꓱꓼ ꓡ ꓡꓳ꓿ ꓖꓳ ꓡꓱ ꓠꓬꓲ ꓡꓯꓼ ꓐꓳ ꓔꓶꓸ ꓓꓴ ꓠꓬ ꓙꓲ-ꓢꓴ ꓔꓯ ꓙꓲ-ꓢꓴ ꓢꓲ ꓤ ꓐꓴ ꓐꓱ ꓶ ꓬꓲ ꓢꓷꓸ ꓡꓰ ꓓꓴ ꓕꓲ ꓟ ꓒꓬꓱꓼ ꓡ ꓡꓳ꓿ ꓡꓯꓼ ꓐꓳ ꓔꓶꓸ ꓓꓴ ꓠꓬ ꓙꓲ-ꓢꓴ ꓢꓲ ꓤ ꓐꓴ ꓐꓱ ꓶ ꓢꓷꓸ ꓡꓰ ꓓꓴ ꓕꓲ ꓟ ꓒꓬꓱꓼ ꓡ ꓐꓯ ꓟ ꓠꓬ ꓙꓲ-ꓢꓴ ꓢꓲ ꓤ ꓐꓴ ꓠꓬ ꓫꓸ ꓙꓵ ꓟꓶ ꓙꓬ ꓟ ꓔꓯ ꓠꓲꓹ ꓥꓪ ꓟ ꓑꓶꓸ ꓓꓴ ꓟꓽ ꓥ ꓥ ꓐꓰ ꓣꓳ ꓐꓴ ꓠꓬ ꓡꓯꓼ ꓐꓳ ꓔꓶꓸ ꓓꓴ ꓗꓪ ꓫꓵꓽ ꓙ ꓗꓷ ꓟ ꓬꓰ-ꓢꓴ ꓙꓲ-ꓢꓴ ꓔꓯ ꓟꓲ ꓠꓯ ꓕꓱ ꓟ ꓐꓱ ꓶ ꓪꓴ-ꓢ ꓬꓲ ꓠꓱ ꓠꓲꓹ ꓬꓲ ꓢꓷꓸ ꓡꓰ ꓓꓴ ꓕꓲ ꓟ ꓡꓰ ꓐꓰ ꓢꓲ ꓙ ꓟꓳ ꓙ ꓟ ꓑꓶꓸ ꓓꓴ ꓥ ꓡꓳ꓿ ꓟꓲ ꓠꓯ ꓔꓯ ꓠꓲꓹ ꓠꓵˍ ꓟ ꓪꓴ-ꓢ ꓬꓲ ꓠꓱ ꓠꓲꓹ ꓔꓯ ꓟꓸ ꓖꓶ ꓠꓹ ꓟ ꓐꓱ ꓶ ꓪꓴ-ꓢ ꓠꓬ ꓬꓲ ꓤ ꓔꓲ ꓬꓰ-ꓢꓴ ꓔꓯ ꓟꓲ ꓠꓯ ꓗꓪ ꓝꓲ ꓩꓴ ꓗꓷˍ ꓡꓳ꓿ ꓬꓰ-ꓢꓴ ꓠꓬ ꓬꓲ ꓢꓯꓼ ꓟꓬ ꓖꓶ ꓠ ꓗꓷ ꓡꓰˍ ꓟ ꓔꓯ ꓢꓷꓸˍ ꓥ ꓟꓲ ꓪꓴ-ꓢ ꓬꓲ ꓠꓱ ꓠꓲꓹ ꓟꓬꓱꓽ ꓪꓴ-ꓢ ꓙ ꓟꓳ ꓘꓶꓽ ꓔꓯ ꓐꓲ ꓜꓲꓼ ꓡꓰ ꓝꓲˍ ꓡꓳ꓿ ꓡꓳꓹ ꓬꓰ ꓗꓪ ꓞꓲ ꓬꓰ-ꓢꓴ ꓠꓬ ꓪꓴ-ꓢ ꓔꓯ ꓠ ꓡꓳꓸ ꓗꓷꓳ꓿ ꓡꓳꓹ ꓬꓰ ꓕꓯ ꓢꓲ ꓒꓽ ꓬꓰ-ꓢꓴ ꓬꓲ ꓫꓵꓻ ꓙˍ ꓟ ꓠꓬ ꓬꓲ ꓢꓯꓼ ꓟꓬ ꓢꓶꓸ ꓟꓽ ꓞꓲ ꓟꓲ ꓠꓯ ꓔꓯ ꓠꓲ ꓠꓵˍ ꓟ ꓐꓹ ꓐ ꓪꓴ-ꓢ ꓬꓲ ꓠꓵ ꓠꓲꓹ ꓔꓯ ꓟꓳꓸ ꓖꓶ ꓓꓴ ꓪꓽ ꓠꓬꓲˍ ꓟ ꓓꓵꓽ ꓙꓽ ꓮ ꓡꓲ ꓓꓴ ꓕꓲ ꓟ ꓒꓬꓱꓼ ꓡ ꓗꓷꓳ꓿ 1 ꓘꓳ ꓡꓱ ꓕꓴ ꓕꓴ ꓶ 11 ꓕꓴ 26 ꓝꓲ ꓗꓪ ꓝꓲ ꓓꓴ ꓒꓳ-ꓡꓳ ꓡꓰ ꓐꓯˍ ꓟ ꓠꓬ ꓣꓳꓽ ꓠꓬ ꓘꓶꓽ ꓫꓵꓽ ꓬꓰ ꓠꓹ ꓟ ꓜꓲꓼ ꓡꓳˍ ꓕ ꓑꓳ ꓟꓲ ꓢ ꓬꓲꓼ ꓪꓽ ꓘꓴ ꓠꓹ ꓟ ꓜꓲꓼ ꓡꓳˍ ꓕ ꓑꓳ ꓣꓳꓽ ꓠꓬ ꓣꓳꓽ ꓮꓽ ꓙꓵ ꓐꓱ ꓶ ꓢꓲ ꓒꓽ ꓬꓲ ꓫꓵꓻ ꓙ ꓗꓷ ꓟ ꓟꓲ ꓠꓯ ꓔꓯ ꓠꓲ ꓠꓵˍ ꓟ ꓢꓲ ꓒꓽ ꓬꓲ ꓠꓵ ꓠꓲꓹ ꓔꓯ ꓝꓮꓲ ꓕꓲ ꓧꓪ ꓑꓯ ꓑꓶ ꓔꓬ ꓟ ꓥ ꓡꓳ ꓐꓰ ꓑꓯꓹ ꓔ ꓡꓳ꓿ ꓘꓶꓽ ꓫꓵꓽ ꓬꓰˍ ꓟ ꓗꓪ ꓐꓰ ꓢꓲ ꓒꓽ ꓬꓲ ꓧꓪꓽˍ ꓐꓰ ꓫꓵꓽ ꓔꓯ ꓚꓽ ꓓꓳˍ ꓟ ꓗꓪ ꓐꓰ ꓟꓲ ꓠꓯ ꓕꓱ ꓟ ꓔꓯ ꓠꓲ ꓠꓵˍ ꓟ ꓢꓲ ꓒꓽ ꓬꓲ ꓠꓵ ꓠꓲꓹ ꓔꓯ ꓬꓲꓻ ꓑꓰꓹ ꓟꓳꓻ ꓪˍ ꓟ ꓥ ꓡꓳ꓿ ꓪꓴ-ꓢ ꓬꓲ ꓠꓵ ꓠꓲꓹ ꓔꓯ ꓠꓱꓸ ꓑꓯꓽ ꓢꓴ ꓔꓯ ꓫꓬꓽ ꓫꓬꓽ ꓡꓰ ꓟꓳꓻ ꓡꓰ ꓠ ꓬꓲ ꓑꓰꓹ ꓟꓳꓻ ꓡꓰ ꓠ ꓬꓰ ꓠꓹ ꓟ ꓐꓱ ꓶ ꓘꓶꓽ ꓫꓵꓽ ꓬꓰˍ ꓟ ꓗꓪ ꓐꓰ ꓣꓳꓽ ꓐꓳ ꓔꓯ ꓝꓲ ꓩꓴ ꓔ ꓟ ꓘꓴꓽ ꓔ ꓟ ꓥ ꓡꓳ꓿ꓢꓲ ꓒꓽ ꓐꓰ ꓥꓪ ꓶꓻ ꓤ ꓗꓳꓹ ꓙꓳ꓿ ꓥꓪ ꓦ ꓢꓯꓸ ꓙꓳ ꓠꓹ ꓟ ꓫꓸ ꓡꓰꓳ꓿ ꓪꓴ-ꓢ ꓡ ꓙꓳ ꓓꓰ ꓗꓪ ꓐꓰ ꓪꓴꓸ ꓙ ꓟ ꓤ ꓥꓪ ꓦ ꓠꓬ ꓟꓶ ꓬꓰ ꓟ ꓒꓬꓱꓽ ꓮ ꓣꓳ ꓤ ꓥꓪ ꓶꓻ ꓤ ꓗꓳꓹ ꓙꓳ ꓢꓲ ꓒꓽ ꓐꓰ ꓦ ꓙꓰ ꓒꓳꓹ ꓗꓪ ꓢꓯꓼ ꓣꓳ ꓠꓲꓹ ꓐ ꓪꓴ-ꓢ ꓠꓴ ꓟꓲ ꓙꓲ ꓡ ꓣꓳ ꓓꓰ ꓗꓪ ꓐꓰ ꓥꓪ ꓚꓲ ꓛꓬ ꓠꓲ ꓡꓴ ꓛꓳ ꓪꓴ ꓙꓳ ꓗꓳ ꓐꓯ ꓟꓲ ꓙꓵꓻ ꓠꓲꓹ ꓡꓰ ꓪꓴ-ꓢ ꓠꓴ ꓔꓯ ꓡ ꓥꓳ꓿ ꓓꓵꓽ ꓙ ꓒꓳꓹ ꓬꓲꓼ ꓡ ꓟ ꓤ ꓔꓯ ꓫꓵꓽ ꓤ ꓙ ꓬꓰ ꓟ ꓒꓬꓱꓽ ꓥꓪ ꓠꓬ ꓠꓴ ꓟꓲ ꓙꓬ ꓗꓪ ꓙ ꓟꓶ ꓬꓰ ꓟ ꓒꓵꓽ ꓥꓪ ꓠꓬ ꓠꓴ ꓟꓲ ꓙꓬ ꓗꓪ ꓣꓴ ꓕꓯ ꓥꓪ ꓦ ꓓꓯ ꓢꓲ ꓒꓳ ꓠꓴ ꓡꓰ ꓙ ꓗꓳ ꓡꓯ꓿ ꓢꓲ ꓒ ꓒꓬꓱ ꓟꓬ ꓘꓳ ꓛꓳ ꓛꓳ ꓣꓱꓽ ꓙꓲ ꓛꓳ ꓗꓳ ꓠꓴ ꓠꓲ ꓙꓳ ꓥꓪ ꓦ ꓔꓯ ꓚꓴ ꓙ ꓗꓴ ꓠꓲ ꓙꓳ ꓤ ꓡꓳ ꓬꓲ ꓗꓪ ꓛꓲ ꓢꓲ ꓒ ꓠꓴ ꓠꓲ ꓡꓰ ꓥꓪ ꓦ ꓶ ꓟꓬ ꓔꓯ ꓫꓱ ꓤ ꓙ ꓥꓪ ꓶ ꓟꓬ ꓦ ꓔꓯ ꓫꓱ ꓤ ꓙ꓿ꓝꓮꓲ ꓚ ꓢꓲ ꓠꓬꓲ ꓫꓸ ꓢꓴ ꓟꓶ ꓢꓴ ꓐꓴ ꓐꓰ ꓫꓸ ꓕꓱ ꓟ ꓚꓴ ꓔꓯ ꓠꓬ ꓔꓲ ꓒ ꓙꓳ-ꓢꓯꓸ ꓞꓳ ꓔ ꓡꓰ ꓢꓲ ꓙ ꓟꓳ ꓙ ꓖꓶ ꓩꓴ ꓡ ꓥꓳ꓿ ꓕꓱ ꓕꓲ ꓠꓽ ꓟ ꓢꓸ ꓢꓴ ꓟꓶ ꓢꓴ ꓐꓰ ꓢꓸ ꓪ ꓕꓱ ꓗꓪ ꓠꓬ ꓗ-ꓕꓳ-ꓡꓲ ꓘꓴ ꓜꓲ ꓞꓳ ꓗꓪ ꓐꓰ ꓢ ꓢꓲ ꓟꓶ ꓢꓴ ꓔꓯ ꓮ ꓡꓲ ꓐꓰ ꓬꓲꓼ ꓙ ꓟ ꓬꓲ ꓔꓶ ꓙꓱꓼ ꓙꓳˍ ꓟ ꓐꓰ ꓘꓴ ꓜꓲ ꓞꓳ ꓠꓯꓸꓼ ꓗꓪ ꓬꓲ ꓢꓲ-ꓫꓬ-ꓛꓬ ꓐꓯˍ ꓟ ꓬꓲ ꓔꓯ ꓫꓬꓹ ꓔꓶ ꓔ ꓟ ꓬꓲ ꓚꓱꓹ ꓬꓲ ꓡꓲꓽ ꓔꓯ ꓐꓯ ꓟꓴ ꓖꓶˍ ꓥꓳ꓿ ꓣꓳ ꓗ-ꓕꓳ-ꓡꓲ ꓘꓴ ꓜꓲ ꓞꓳ ꓗꓪ ꓕꓱ ꓡꓱ ꓐꓰ ꓞꓳ ꓢ ꓢꓴ ꓟꓶ ꓢꓴ ꓔꓯ ꓬꓰ ꓙ ꓟ ꓢ ꓢꓴ ꓟꓶ ꓢꓴ ꓔꓯ ꓠꓬꓲ ꓙ ꓡꓳꓸ ꓙ ꓟ ꓗꓪ ꓠꓬ ꓗ-ꓕꓳ-ꓡꓲ ꓢꓳ-ꓫꓬ-ꓔꓲ ꓛꓬ ꓐꓰ ꓐꓯˍ ꓟ ꓗ-ꓕꓳ-ꓡꓲ ꓘꓴ ꓜꓲ ꓞꓳ ꓗꓪ ꓐꓰ ꓫꓬꓹ ꓔꓶ ꓔ ꓟ ꓕꓱ ꓡꓱ ꓫꓵꓽ ꓬꓲ ꓗꓸ ꓙꓵ ꓕꓲ ꓟ ꓙꓳˍ ꓡꓳ꓿ ꓕꓱ ꓟ ꓘꓴꓽ ꓠꓯꓸꓼ ꓗꓪ ꓠꓬ ꓟꓸ ꓟꓲ ꓘꓴꓽ ꓠꓯꓸꓼ ꓗꓪ ꓐꓰ ꓣꓴ ꓓꓳ ꓡ ꓟ ꓟꓸ ꓟꓲ ꓘꓴꓽ ꓗꓪ ꓐꓰ ꓞꓳ ꓫꓱꓽ ꓔꓬ ꓡꓳ꓿ ꓠꓬꓽ ꓠꓬꓲ ꓐꓶꓸ ꓠꓬꓲ ꓞꓳ ꓤ ꓐꓯˍ ꓟ ꓠꓬ ꓪꓴ-ꓢ ꓒꓬꓱꓽ ꓗꓪ ꓐꓰ ꓫꓬꓹ ꓔ ꓟ ꓑꓶꓸ ꓓꓴ ꓮ ꓡꓲ ꓘꓶ ꓞꓲ ꓢꓸ ꓥ ꓟꓲ ꓟꓶꓽ ꓥ ꓟꓲ ꓪꓴ-ꓢ ꓒꓬꓱꓽ ꓥ ꓡꓳ꓿ ꓞꓳ ꓐꓳ ꓥ ꓟꓲ ꓞꓳ ꓢꓸ ꓥ ꓟꓲ ꓪꓴ-ꓢ ꓒꓬꓱꓽ ꓔꓳꓹ ꓠꓷꓼ ꓔ ꓟ ꓑꓶꓸ ꓓꓴ ꓒꓵꓽ ꓗ ꓚꓰ ꓠꓹ ꓟ ꓬꓲ ꓪꓽ ꓔꓯ ꓠꓲꓹ ꓠꓵ ꓠꓹ ꓟ ꓬꓲ ꓪꓽ ꓔꓯ ꓚꓲ ꓛꓬ ꓮꓸ ꓝꓲ ꓠꓬꓲ ꓟ ꓐꓰ ꓓꓵꓽ ꓙꓽ ꓢꓲ ꓠꓬꓲ ꓬꓲ ꓪꓽ ꓔꓯ ꓠꓲꓹ ꓠꓵ ꓠꓹ ꓟ ꓐꓱ ꓣꓳ ꓔꓯ ꓐꓯ ꓔ ꓡꓳ꓿ ꓘꓴ ꓜꓲ ꓞꓳ ꓠꓲꓹ ꓟ ꓠꓯꓸꓼ ꓗꓪ ꓐꓰ ꓕꓱ ꓡꓱ ꓫꓵꓽ ꓙꓽ ꓖꓶ ꓔ ꓟ ꓑꓶꓸ ꓓꓴ ꓬꓲ ꓬꓰ ꓓꓳ ꓡ ꓟ ꓟꓬꓱꓽ ꓥ ꓟꓲ ꓕꓱ ꓡꓱ ꓙꓳˍ ꓡꓳ꓿ Global Humanitarian Work ꓐꓯˍ ꓟ ꓕꓲ ꓟꓲ ꓠꓯ ꓡꓱꓸꓼ ꓗꓪ ꓬꓲ ꓡꓰ ꓬꓲꓹ ꓔꓴ ꓙˍ ꓟ ꓕꓱ ꓡꓱ ꓫꓵꓽ ꓕꓲ ꓚꓱꓹ ꓐꓯ ꓠꓬ ꓘꓴ ꓜꓲ ꓞꓳ ꓬꓲ ꓞꓲ ꓒꓯꓹ ꓡꓽ ꓒꓯꓹ ꓐꓰ ꓐꓯ ꓠꓸ ꓫꓵꓽ ꓕꓱ ꓡꓱ ꓫꓵꓽ ꓙꓳˍ ꓡꓳ꓿ ꓕꓱ ꓟ ꓠꓬ ꓔꓯ ꓥꓳꓽ ꓐꓯ ꓠꓬ Caritas Internationalis ꓐꓯˍ ꓟ ꓣꓳ ꓡꓴꓽ ꓟꓬꓱꓽ ꓟꓬꓱꓽ ꓗꓪ ꓥ ꓟꓲ ꓙꓳˍ ꓡꓳ꓿ ꓗꓷ-ꓣꓴ-ꓠ ꓐꓰ ꓐꓯˍ ꓟ ꓕꓱ ꓡꓱ ꓫꓵꓽ ꓠꓬ ꓟꓵꓽ ꓗꓳꓹ ꓓꓵ ꓓꓵ ꓗꓪ ꓬꓲ ꓜꓴꓻ ꓕꓱ ꓡꓱ ꓜꓴ ꓢꓲ ꓠꓬꓲ ꓕꓲ ꓫꓵꓽ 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 ꓪꓴꓽ ꓓꓳ ꓡ ꓕꓯ ꓔꓯ ꓥꓳꓽ ꓣꓳ ꓕꓱ ꓗꓪ ꓡꓴꓽ ꓟꓬꓱꓽ ꓗꓴꓽ ꓗꓪ ꓟꓵꓽ ꓓꓵˍ ꓟ ꓗꓪ ꓐꓰ ꓢꓸ ꓢꓲ ꓟꓶ ꓢꓴ ꓔꓯ ꓬꓰ ꓙˍ ꓟ ꓘꓴꓽ ꓗꓪ ꓥ ꓟꓲ ꓗ-ꓣꓲ-ꓔ ꓢꓲ ꓐꓯˍ ꓟ ꓮꓽ ꓘꓶꓸ ꓐꓽˍ ꓡꓳ꓿ ꓝꓮꓲ ꓣꓳ ꓘꓴ ꓜꓲ ꓞꓳ ꓠꓯꓸꓼ ꓗꓪ ꓠꓬ ꓕꓱ ꓡꓱ ꓐꓰ ꓔꓲ ꓒ ꓙꓱꓽ ꓔꓶꓸ ꓐꓯˍ ꓟ ꓕꓱ ꓡꓱ ꓙꓳˍ ꓡꓳ꓿ ꓚꓲ ꓛꓬ ꓔꓲ ꓒ ꓙꓱꓽ ꓔꓶꓸ ꓗꓪ ꓚꓲ ꓛꓬ ꓬꓲ ꓪꓽ ꓠꓬ ꓕꓱ ꓡꓱ ꓐꓰ ꓲ-ꓟꓷ-ꓙꓬ-ꓢꓲ ꓔꓲ ꓣꓯꓽ-ꓢꓴ-ꓑꓳ ꓐꓰ ꓐꓯˍ ꓟ ꓕꓱ ꓡꓱ ꓐꓰ ꓫꓵꓽ ꓪꓴꓽ ꓓꓳ ꓡ ꓕꓯ ꓟꓽ ꓓꓵꓽ ꓙꓽ ꓔ ꓫꓵꓽ ꓟꓽ ꓚ ꓪ ꓔ ꓫꓵꓽ ꓫꓵꓽ ꓪꓴꓽ ꓓꓳ ꓡ ꓕꓯ ꓞꓳ ꓫꓵꓽ ꓠꓹ ꓟ ꓕꓱ ꓡꓱ ꓐꓰ ꓐꓯ ꓖꓶ ꓔ ꓫꓵꓽ ꓙꓳˍ ꓡꓳ꓿ ꓕꓱ ꓟ ꓡꓰ ꓟꓽ ꓞꓲ ꓣꓳ ꓔꓲ ꓒ ꓙꓱꓽ ꓔꓶꓸ ꓗꓪ Local Parish Initiative ꓐꓰ ꓐꓯˍ ꓟ ꓣꓳ ꓔꓲ ꓒ ꓙꓱꓽ ꓔꓶꓸ ꓗꓪ ꓐꓰ ꓪꓴꓸ ꓓꓵ ꓣꓱꓽ ꓢꓲ ꓠꓬꓲ ꓚꓲ ꓛꓬ ꓙꓱꓽ ꓔꓶꓸ ꓚꓲ ꓛꓬ ꓔꓬ ꓔꓶꓸ ꓗꓪ ꓮ ꓡꓲ ꓐꓰ ꓢꓸ ꓢꓴ ꓟꓶ ꓢꓴ ꓔꓯ ꓮ ꓡꓲ ꓐꓰ ꓬꓰ ꓙ ꓠꓹ ꓟ ꓮ ꓡꓲ ꓐꓰ ꓔꓳꓹ ꓙ ꓠꓹ ꓟ ꓚꓲ ꓛꓬ ꓮ ꓡꓲ ꓐ ꓡ ꓡꓰ ꓬꓰ ꓙ ꓠꓹ ꓟ ꓥ ꓟꓲ ꓕꓱ ꓡꓱ ꓐꓰ ꓘꓴ ꓜꓲ ꓞꓳ ꓗꓪ ꓐꓰ ꓫꓬꓼ ꓖꓶ ꓔ ꓡꓳ꓿ ꓕꓱ ꓟ ꓡꓰ ꓟꓽ ꓞꓲ ꓕꓱ ꓡꓱ ꓐꓰ ꓑꓳ-ꓡꓲ-ꓢꓲ ꓐꓰ ꓐꓯˍ ꓟ ꓙꓱꓽ ꓗ ꓕꓱ ꓡꓱ ꓐꓰ ꓔꓶꓸ ꓕꓯ ꓣꓳ ꓘꓴ ꓚꓲ ꓞꓳ ꓥ ꓟꓬꓲ ꓔ ꓐ ꓢꓲ ꓠꓬꓲ ꓬꓲ ꓪꓽ ꓬꓰˍ ꓟ ꓗꓪ ꓙ ꓖꓴ ꓟꓸ ꓖꓶ ꓠꓹ ꓟ ꓠꓬ ꓠꓬꓲ ꓐꓶ ꓠꓬꓲ ꓞꓳ ꓢ ꓕꓯ ꓔꓬ ꓖꓴ ꓐꓶ ꓖꓶ ꓠꓹ ꓟ ꓐꓱ ꓶ ꓫꓬꓼ ꓖꓶ ꓠꓹ ꓔ ꓡꓳ꓿ ꓝꓮꓲ ꓘꓴ ꓓꓵꓽ ꓞꓳ ꓗꓪ ꓐꓰ ꓣꓳ ꓔꓯ ꓖꓶ ꓔ ꓟ ꓠꓬ ꓞꓳ ꓢ ꓐꓰ ꓐꓯ ꓕꓯ ꓒꓴ ꓫꓱ ꓗꓪ ꓐꓰ ꓢ ꓟ ꓡꓰ ꓟꓽ ꓥ ꓥ ꓐꓰ ꓣꓳ ꓦ ꓕꓲ ꓒꓳꓹ ꓥ ꓟꓲ ꓢ ꓔꓬ ꓫꓵ ꓮꓽ ꓟꓬꓹ ꓙꓳˍ ꓡꓳ꓿ ꓒꓴ ꓫꓱ ꓟꓽ ꓙꓳ ꓟ ꓑꓶꓸ ꓓꓴ ꓢ ꓔꓬ ꓟꓶ ꓔꓯ ꓟ ꓡꓰ ꓟꓽ ꓞꓲ ꓦ ꓠꓯꓸꓼ ꓗꓪ ꓦ ꓫꓬꓼ ꓪꓽ ꓟꓽ ꓟꓶ ꓟ ꓑꓶꓸ ꓓꓴ ꓙꓲ ꓠꓲꓹ ꓠꓯꓸꓼ ꓗꓪ ꓦ ꓫꓬꓼ ꓟꓽ ꓟꓶ ꓢꓴ ꓮꓽ ꓟꓬꓹ ꓔꓬ ꓡꓳ꓿ ꓕꓲ ꓟ ꓔꓯ ꓥ ꓟꓲ ꓬꓲꓻ ꓙ ꓔ ꓙ ꓠꓹ ꓟ ꓐꓱ ꓘꓴ ꓓꓵꓽ ꓞꓳ ꓗꓪ ꓐꓰ ꓬꓲ ꓠꓬꓲꓸ ꓖꓶ ꓔ ꓡꓳ꓿ ꓗꓴ ꓠꓲꓹ ꓠꓬꓲ ꓤ ꓠꓬꓲ ꓤ ꓐꓳ ꓣꓳ ꓐ ꓡ ꓔꓯ ꓑꓳꓸ ꓞꓹ ꓢꓲ ꓟꓴ ꓞꓳ ꓔꓯ ꓬꓲꓻ ꓙ ꓠꓹ ꓟ ꓐꓱ ꓫꓬꓼ ꓕꓵꓼ ꓙꓲ ꓡꓯꓼ ꓢ ꓟꓳ꓿ ꓕꓲ ꓑ ꓗꓪ ꓥ ꓟꓲ ꓟꓸ ꓐ ꓑꓲ ꓔ ꓥꓪ ꓬꓰ ꓢꓶ ꓡꓰ ꓑꓯꓹ ꓟꓸ ꓖꓶ ꓩꓴ ꓡ ꓟ ꓢꓶ ꓙ ꓟꓳ ꓙ ꓘꓶꓻ ꓔꓯ ꓠ ꓠꓹ ꓓꓴ ꓬꓰ ꓡꓯ꓿ RVA ꓡꓲ ꓢꓴ ꓢꓯꓼ ꓠ ꓠꓹ ꓔꓬ ꓢꓴ ꓮꓽ ꓙꓵ ꓢꓴ ꓧꓪ ꓧꓪ꓿ ꓟꓲ ꓠꓯ ꓕꓲ ꓟ ꓗꓪ ꓡ ꓞꓳ ꓕꓲ ꓣꓳ ꓘꓴꓽ ꓠꓯꓸꓼ ꓗꓪ ꓪ ꓙꓲꓽ ꓙꓳˍ ꓟ ꓙꓵꓽ ꓪ ꓬꓲ ꓠꓲꓹ ꓫꓵˍ ꓟ ꓟꓲꓽ ꓔꓯ ꓬꓲ ꓟꓽ ꓐ ꓡ ꓟ ꓕꓱ ꓡꓱ ꓫꓵꓽ ꓔꓯ ꓓꓽ ꓔꓳꓹ ꓓꓴ ꓟꓽ ꓬꓰ ꓞꓳ ꓙꓳ ꓔꓬ ꓟ ꓞꓳ ꓤ ꓐꓰ ꓞꓳ ꓜꓴꓻ ꓐꓴ ꓠꓬ ꓖꓳ ꓞꓳ ꓜꓴꓻ ꓘꓴꓽ ꓠꓯꓸꓼ ꓗꓪ ꓠꓻ ꓒꓬꓽ ꓔꓬ ꓟ ꓥ ꓡꓳ ꓐꓰ ꓐꓯ ꓔ ꓐꓷ꓿ ꓣꓳ ꓠꓯꓸꓼ ꓗꓪ ꓪ ꓙꓲꓽ ꓙꓳˍ ꓟ ꓫꓸ ꓕꓱ ꓠꓲꓹ ꓫꓵˍ ꓟ ꓔꓯ ꓒꓴ ꓒꓴ ꓡꓯꓽ ꓡꓯꓽ ꓕꓱ ꓪ ꓓꓻˍ ꓟ ꓝꓮꓲ ꓣꓳ ꓠꓲꓹ ꓟ ꓠꓯꓸꓼ ꓗꓪ ꓬꓰ ꓠꓲꓹ ꓫꓵˍ ꓟ ꓔꓯ ꓒꓴ ꓒꓴ ꓡꓯꓽ ꓡꓯꓽ ꓬꓰ ꓪ ꓓꓻˍ ꓟ ꓕꓱ ꓡꓱ ꓫꓵꓽ ꓔꓯ ꓙꓳ ꓢꓷ ꓟꓽ ꓓꓲꓽ ꓔꓬ ꓐꓷˍ ꓠꓬ ꓠꓴ ꓞꓲꓼ ꓗꓪ ꓠꓴ ꓜꓶꓻ ꓗꓪ ꓠꓬ ꓕꓲ ꓞꓲꓼ ꓡꓱꓸꓼ ꓠꓲꓹ ꓟ ꓫꓸ ꓓꓴ ꓔꓳꓹ ꓜꓳꓽ ꓡ ꓥꓳ ꓐꓰ ꓐꓯ ꓔꓳꓸ ꓫꓵꓽ ꓥ ꓡꓳ꓿ ꓕꓲ ꓟ ꓠꓬ ꓮꓸ ꓫꓵ ꓪꓴꓸ ꓠꓬꓲ ꓠꓲꓹ ꓟ ꓫꓸ ꓓꓴ ꓔꓳꓹ ꓜꓳꓽ ꓡ ꓡ꓿ ꓠꓴ ꓠꓬ ꓠꓴ ꓠꓲꓹ ꓟ ꓘꓴꓽ ꓗꓪ ꓙꓴ ꓠꓲꓹ ꓐꓲ ꓞꓹ ꓡꓰ ꓢꓲ ꓝꓮꓲ ꓢꓴ ꓡꓰ ꓠꓴ ꓔꓯ ꓜꓲ ꓞꓳꓹ ꓡ ꓗꓸ ꓧꓪ ꓡ ꓟ ꓔꓯ ꓙꓳ ꓢꓷ ꓞꓳ ꓙꓳ ꓢꓯꓸ ꓔꓬ ꓟ ꓠꓬ ꓣꓳ ꓠꓯꓸꓼ ꓗꓪ ꓢꓲ ꓡꓲ ꓟ ꓚꓱꓹ ꓐꓰ ꓠꓲꓹ ꓢ ꓗꓹ ꓛꓲ ꓚꓱꓹˍ ꓟꓲ ꓟꓶꓽ ꓡꓰˍ ꓟ ꓥ ꓡꓳ꓿ ꓠꓬꓲꓸ ꓠꓬꓲ ꓘꓴ ꓜꓲ ꓞꓳ ꓡꓰ ꓟꓳꓸ ꓖꓶ ꓔ ꓟ ꓟꓸ ꓖꓶ ꓔ ꓟ ꓚꓱꓹ ꓘꓴꓽ ꓗꓪ ꓟ ꓕꓲ ꓟ ꓔꓯ ꓥꓪ ꓢꓷꓸ ꓙ ꓟꓳ ꓙ ꓠꓲꓹ ꓫꓵˍ ꓥꓳ꓿ ꓠꓬꓲꓸ ꓠꓬꓲ ꓣꓳ ꓟꓵꓽ ꓗꓪ ꓒꓬꓱꓼ ꓔꓬ ꓟ ꓢꓲꓽ ꓒ ꓔꓯ ꓓꓽ ꓔꓳꓹ ꓔ ꓟ ꓚꓱꓹ ꓕꓲ ꓟ ꓠꓬ ꓚꓵ ꓚꓵ ꓠꓬ ꓢꓲꓽ ꓒ ꓔꓯ ꓓꓽ ꓔꓳꓹ ꓔ ꓟ ꓡꓰ ꓐꓰ ꓟꓽ ꓓ ꓠꓬ ꓗꓴꓷꓼ ꓘꓴꓽ ꓗꓪ ꓔꓬ ꓟ ꓡ ꓞꓳ ꓐꓴ ꓣꓳ ꓚꓲ ꓛꓬ ꓠꓲꓹ ꓡꓶꓽ ꓣꓳ ꓚꓲ ꓛꓬ ꓠꓲꓹ ꓫꓵˍ ꓟ ꓟꓲꓽ ꓔꓯ ꓒꓴ ꓒꓴ ꓡꓯꓽ ꓡꓯꓽ ꓬꓰ ꓐ ꓡ ꓠꓹ ꓟ ꓐꓱ ꓶ ꓓꓽ ꓔꓳꓹ ꓔꓬ ꓟ ꓥ ꓡꓳ꓿ ꓡꓳꓹ ꓬꓰˍ ꓟ ꓜꓶꓻ ꓦꓬꓼ ꓠꓬꓲ ꓗꓪ ꓠꓬꓲꓸ ꓠꓬꓲ ꓟ ꓦꓬꓼ ꓠꓬꓲˍ ꓡꓰ ꓐꓰ ꓑ ꓢꓯꓼ ꓔꓯ ꓑꓳ ꓡ ꓛꓴ ꓐꓰ ꓚꓳꓹ ꓢꓷ ꓠꓬꓲꓸ ꓢꓷ ꓗꓪꓽ ꓫꓵꓽ ꓔꓬ ꓢꓴ ꓢꓲꓽ ꓒ ꓐꓴ ꓝꓮꓲ ꓠꓬꓲꓸ ꓠꓬꓲ ꓕꓲ ꓧꓶꓸ ꓖꓳ ꓟ ꓡꓰ ꓐꓰ ꓝꓮꓲ ꓬꓰ ꓠꓲꓹ ꓫꓵˍ ꓟ ꓥ ꓡꓳ꓿ ꓖꓳ ꓕꓯ ꓡꓳꓹ ꓬꓰˍ ꓟ ꓜꓶꓻ ꓦꓬꓼ ꓠꓬꓲ ꓗꓪ ꓬꓲ ꓪꓽ ꓡꓰ ꓑꓳ ꓡ ꓛꓴ ꓡꓰ ꓠꓬꓲꓸ ꓢꓷ ꓗꓪꓽ ꓫꓵꓽ ꓬꓰˍ ꓕꓯ ꓑ ꓢꓯꓼ ꓐꓴ ꓠꓬ ꓫꓸ ꓙꓵ ꓓꓴ ꓮꓽ ꓟꓬꓹ ꓙꓳ꓿ ꓬꓲ ꓪꓽ ꓠꓬ ꓬꓲ ꓪꓽ ꓚꓲ ꓛꓬ ꓐꓱ ꓶ ꓶꓻ ꓡꓯꓼ ꓮꓽ ꓟꓬꓹ ꓬꓰ ꓢꓷ ꓬꓲ ꓪꓽ ꓠꓯ ꓡꓳ ꓑ ꓓꓽ ꓗꓷ ꓡꓰ ꓖꓴ꓿ ꓖꓳ ꓟ ꓔꓯ ꓢꓷꓸ ꓔ ꓟ ꓪꓴꓸ ꓠꓬꓲ ꓠꓬꓲꓸ ꓠꓬꓲ ꓟ ꓜꓶꓻ ꓦꓬꓼ ꓠꓬꓲ ꓞꓳ ꓡꓱ ꓐꓴ ꓠꓬ ꓢꓷꓸ ꓠꓲꓹ ꓢꓷꓸ ꓔ ꓢꓴ ꓓꓰꓽ ꓟꓬꓽ ꓠꓬꓲ ꓥ ꓟ ꓪꓴꓸ ꓠꓬꓲ ꓣꓳ ꓚꓲ ꓛꓬ ꓮ ꓡꓲ ꓬꓰ ꓠꓹ ꓟ ꓔꓯ ꓬꓲ ꓪꓽ ꓡꓰ ꓓꓵꓽ ꓙꓽ ꓞꓰꓹ ꓢꓷ ꓠꓬꓲꓸ ꓠꓬꓲ ꓓꓽ ꓔꓳꓹ ꓔꓬ ꓟ ꓥ ꓡꓳ꓿ ꓖꓳ ꓟ ꓠꓬ ꓬꓲ ꓪꓽ ꓬꓰˍ ꓟ ꓟꓲꓽ ꓔꓯ ꓣꓳ ꓡꓰ ꓝꓴꓲ ꓖꓶ ꓠꓹ ꓟ ꓐꓯ ꓠꓬꓲꓸ ꓓꓴ ꓟꓽ ꓥ꓿ ꓬꓲ ꓪꓽ ꓬꓰˍ ꓟ ꓠꓬ ꓔꓱꓹˍ ꓟ ꓗꓪ ꓬꓰˍ ꓟ ꓪꓴꓸ ꓠꓬꓲ ꓣꓳ ꓠꓬ ꓗꓸ ꓠꓯꓸ ꓢꓲ ꓗꓪ ꓐꓰ ꓐ ꓡ ꓟ ꓚꓱꓹ ꓗꓪ ꓬꓲꓼ ꓙ ꓔꓳꓹ ꓙ ꓠ ꓗꓹ ꓡꓳ꓿ ꓠꓬꓲꓸ ꓠꓬꓲ ꓘꓴ ꓙꓲ ꓞꓳ ꓗꓪ ꓡꓰ ꓟꓳꓸ ꓖꓶ ꓔ ꓟ ꓠꓬ ꓟꓲ ꓠꓯ ꓡ ꓞꓳ ꓐꓴ ꓞꓳ ꓙꓳ ꓢꓯꓸ ꓔꓬ ꓕꓯ ꓞꓲꓼ ꓟꓽ ꓐꓬ ꓡꓰ ꓠꓹ ꓟ ꓟꓽ ꓞꓳꓸ ꓡꓰ ꓠꓹ ꓟ ꓝꓮꓲ ꓐꓲ ꓞꓹ ꓟ ꓙꓵꓽ ꓪ ꓪ ꓔꓬ ꓢꓴ ꓡ ꓞꓳ ꓒꓬꓱꓼ ꓡ ꓠꓹ ꓟ ꓐꓱ ꓶ ꓙꓵꓽ ꓪ ꓙꓳˍ ꓥ ꓐꓰ ꓘꓴ ꓜꓲ ꓞꓳ ꓡꓰ ꓟꓸ ꓔ ꓥꓳ꓿ ꓝꓮꓲ ꓣꓳ ꓕꓲ ꓣꓳ ꓔꓴꓯꓼ ꓓꓰꓽ ꓟ ꓥ ꓠꓲꓸ ꓐꓯꓼ ꓡ ꓞꓳ ꓐꓴ ꓮꓽ ꓙꓵ ꓢꓴ ꓐꓱ ꓶ ꓙꓲ ꓖꓴ ꓙꓳˍ ꓟ ꓟꓲꓽ ꓔꓯ ꓬꓰ ꓠꓹ ꓟ ꓠꓬ ꓮꓽ ꓢꓳ ꓐꓯˍ ꓟ ꓟꓲ ꓠꓯ ꓡ ꓞꓳ ꓡꓰ ꓪ ꓙꓲꓽ ꓙꓳˍ ꓟ ꓧꓪ ꓐꓳ ꓫꓵꓼ ꓥꓳ ꓠꓲꓹ ꓐꓯ ꓕꓯ ꓦꓬꓴ-ꓟꓯ-ꓣꓯꓼ ꓕꓱ ꓟ ꓠꓬ ꓟꓽ ꓓ ꓜꓲ ꓘꓴ ꓓꓽ ꓟ ꓥ ꓡꓳ꓿ ꓬꓲ ꓚꓰ ꓥ ꓡꓳ꓿ ꓕꓱ ꓟꓬ ꓗꓪ ꓛꓲ ꓬꓳ ꓚꓲˍ ꓟ ꓬꓲ ꓚꓰ ꓓꓽ ꓕꓱ ꓟ ꓣꓳ ꓠꓯꓸꓼ ꓗꓪ ꓟꓽ ꓙꓳ ꓡꓰ ꓐꓷˍ ꓠꓬ ꓣꓳ ꓠꓬ ꓠꓻ ꓫꓵꓽ ꓓꓽ ꓕꓱ ꓟ ꓔꓳꓹ ꓜꓳꓽ ꓔꓬ ꓢꓴ ꓡ ꓞꓳ ꓕꓲ ꓣꓳˍ ꓡꓰ ꓐꓰ ꓮꓽ ꓤ ꓮꓽ ꓤ ꓡꓰ ꓐꓰ ꓞꓳ ꓡꓰ ꓥꓳ ꓟꓶꓽ ꓡꓰ ꓥꓳ꓿ ꓖꓳ ꓟ ꓪꓴꓸ ꓠꓬ ꓣꓳ ꓠꓯꓸꓼ ꓗꓪ ꓪ ꓙꓲꓽ ꓙꓳˍ ꓟ ꓚꓱꓹ ꓥ ꓔ ꓑꓳꓸ ꓔꓯ ꓪ ꓠ ꓗꓪ ꓛꓲ ꓢꓯꓼ ꓕꓵꓼ ꓠꓹ ꓟ ꓠꓬ ꓣꓳ ꓞꓳ ꓙꓳ ꓢꓯꓹ ꓔꓬ ꓢꓴ ꓮꓽ ꓙꓵ ꓢꓴ ꓠꓯꓸꓼ ꓗꓪ ꓶꓼ ꓙꓳˍ ꓡꓳ꓿ ꓙꓵꓽ ꓪ ꓙꓳˍ ꓡꓳ꓿ ꓣꓳ ꓟꓲꓽ ꓥꓳ꓿ ꓖꓳ ꓟ ꓡꓰ ꓐꓰ ꓣꓳ ꓟꓲ ꓠꓯ ꓡ ꓞꓳ ꓪ ꓙꓲꓽ ꓙꓳˍ ꓟ ꓚꓱꓹ ꓥ ꓔ ꓑꓳꓸ ꓔꓯ ꓬꓲ ꓚꓱꓹ ꓕꓶꓻ ꓡꓰ ꓠꓹ ꓟ ꓠꓬ ꓟꓽ ꓓ ꓠꓬ ꓗꓴꓷꓼ ꓕꓲ ꓟ ꓗꓪ ꓙꓲꓽ ꓔꓬ ꓟ ꓢꓲꓽ ꓒ ꓝꓮꓲ ꓖꓳ ꓗꓴꓷꓼ ꓗꓪ ꓬꓰ ꓔꓬ ꓟ ꓶꓻ ꓡꓯꓼ ꓚꓱꓹ ꓐꓰ ꓟꓲ ꓠꓯ ꓡ ꓞꓳ ꓞꓳ ꓙꓳ ꓚꓱꓹ ꓥ ꓔ ꓑꓳꓸ ꓠꓬ ꓕꓲ ꓠꓲꓹ ꓕꓲ ꓪꓽ ꓕꓲ ꓓꓶꓽ ꓫꓱꓽ ꓔꓬ ꓟ ꓥ ꓡꓳ꓿ ꓠꓬꓲꓸ ꓠꓬꓲ ꓓꓽ ꓔꓳꓹ ꓔꓬ ꓟ ꓠꓬ ꓢꓲꓽ ꓒ ꓟꓽ ꓙꓲˍ ꓟ ꓪꓴꓸ ꓠꓬꓲ ꓢꓲꓽ ꓒ ꓔꓯ ꓓꓽ ꓔꓳꓹ ꓔꓬ ꓫꓵꓽ ꓟ ꓥ꓿ ꓡ ꓞꓳ ꓐꓴ ꓪ ꓙꓲꓽ ꓙꓳˍ ꓟ ꓙꓵꓽ ꓪ ꓔꓯ ꓪ ꓠꓹ ꓟ ꓐꓱ ꓶ ꓝꓮꓲ ꓡ ꓞꓳ ꓠꓲꓹ ꓡꓶꓽ ꓡꓰ ꓢꓲ ꓔ ꓟ ꓢꓲꓽ ꓒ ꓔꓯ ꓙꓵꓽ ꓪ ꓖꓶ ꓠꓹ ꓟ ꓐꓱ ꓶ ꓓꓽ ꓔꓳꓹ ꓔꓬ ꓟ ꓥ ꓡꓳ꓿ ꓕꓱ ꓡꓰ ꓓꓽ ꓔꓳꓹ ꓔꓬ ꓕꓯ ꓬꓲ ꓪꓽ ꓠꓲꓹ ꓡꓶꓽ ꓡꓰ ꓢꓲ ꓔ ꓟ ꓢꓲꓽ ꓒ ꓔꓯ ꓡꓯꓼ ꓙꓱ ꓗꓷ ꓐꓷˍ ꓠꓬ ꓬꓲ ꓪꓽ ꓐꓯ ꓠꓲꓹ ꓫꓵˍ ꓟ ꓬꓲ ꓪꓽ ꓬꓰ ꓠꓲꓹ ꓫꓵˍ ꓟ ꓬꓲ ꓪꓽ ꓪ ꓓꓻˍ ꓟ ꓚꓱꓹ ꓥ ꓔ ꓑꓳꓸ ꓔꓯ ꓖꓪꓽ ꓙꓱ ꓠꓹ ꓟ ꓐꓱ ꓶ ꓬꓲ ꓪꓽ ꓢꓲ ꓔ ꓟ ꓔꓯ ꓡꓯꓼ ꓙꓱ ꓠꓹ ꓟ ꓟꓲ ꓠꓯ ꓡ ꓞꓳ ꓪ ꓙꓲꓽ ꓙꓳˍ ꓟ ꓦꓬꓴ-ꓟꓯ-ꓣꓯꓼ ꓐꓯ ꓟ ꓠꓬ ꓡ ꓞꓳ ꓕꓲ ꓣꓳ ꓞꓳ ꓙꓳ ꓢꓯꓹ ꓔꓬ ꓠꓹ ꓟ ꓐꓱ ꓶ ꓟꓽ ꓓ ꓣꓳ ꓚꓲˍ ꓟ ꓙꓵꓽ ꓪ ꓕꓲ ꓟ ꓥ ꓡꓳ꓿ ꓖꓳ ꓟ ꓪꓴꓸ ꓠꓬꓲ ꓠꓬꓲꓸ ꓠꓬꓲ ꓣꓳ ꓠꓯꓸꓼ ꓗꓪ ꓪ ꓙꓲꓽ ꓙꓳˍ ꓟ ꓙꓵꓽ ꓪ ꓟꓽ ꓞꓳꓸ ꓡꓰ ꓠꓹ ꓟ ꓐꓱ ꓶ ꓣꓳ ꓔꓯ ꓠꓬꓲꓸ ꓢꓷꓸ ꓙꓵꓽ ꓡ ꓢꓴ ꓑꓳ ꓡ ꓛꓴꓸ ꓔꓯꓹ ꓢꓷꓸ ꓙꓳ ꓡ ꓢꓴ ꓥ ꓔ ꓑꓳꓸ ꓔꓯ ꓓꓽ ꓔꓳꓹ ꓔꓬ ꓟ ꓥ ꓡꓳ꓿ ꓮꓽ ꓢꓳ ꓐꓯ ꓪ ꓡꓰ ꓠꓬꓲꓸ ꓠꓬꓲ ꓣꓳ ꓓꓰꓽ ꓔꓬ ꓟ ꓙꓵꓽ ꓪ ꓕꓲ ꓟ ꓓꓰꓽ ꓔꓬ ꓓꓴ ꓟ ꓠꓬ ꓑ ꓔꓲ ꓕꓲ ꓟ ꓔꓯ ꓓꓰꓽ ꓔꓬ ꓫꓵꓽ ꓟ ꓥ꓿ ꓮꓸ ꓫꓵ ꓪꓴꓸ ꓠꓬꓲ ꓥ ꓡ ꓣꓳ ꓠꓯꓸꓼ ꓗꓪ ꓣꓱꓽ ꓬꓯꓼˍ ꓟ ꓙꓵꓽ ꓪ ꓣꓳ ꓪ ꓓꓻˍ ꓟ ꓙꓵꓽ ꓪ ꓠꓬ ꓑ ꓔꓲ ꓖꓳ ꓟ ꓡꓰ ꓖꓶ ꓟꓽ ꓐ ꓡ꓿ ꓖꓳ ꓟ ꓡꓰ ꓐꓰ ꓗꓴꓷꓼ ꓢꓲꓽ ꓒ ꓐꓴ ꓥ ꓟꓲ ꓖꓶ ꓟꓽ ꓐ ꓡ꓿ ꓖꓳ ꓡꓱ ꓥ ꓟꓲ ꓗꓴꓷꓼ ꓖꓳ ꓟ ꓗꓪ ꓔꓬ ꓢꓴ ꓥ ꓔ ꓑꓳꓸ ꓮꓽ ꓙꓵ ꓕꓲ ꓠꓲꓹ ꓕꓲ ꓪꓺꓼ ꓪꓽ ꓡꓯꓽ ꓘꓳ ꓢꓷ ꓕꓲ ꓣꓳ ꓐꓰ ꓕꓲ ꓣꓳ ꓠꓲꓹ ꓠꓵ ꓙꓽ ꓗꓳ ꓡꓯꓽ ꓘꓳ ꓢꓷ ꓚꓲ ꓛꓬ ꓙꓳˍ ꓟ ꓚꓲ ꓛꓬ ꓬꓰ ꓐ ꓡ ꓟ ꓚꓱꓹ ꓥ ꓔ ꓑꓳꓸ ꓗꓪ ꓐꓰ ꓚꓲ ꓛꓬ ꓜꓶꓻ ꓚꓲ ꓛꓬ ꓕꓲ ꓦꓲ ꓢꓴ ꓐꓰ ꓚꓲ ꓛꓬ ꓜꓴꓻ ꓐꓴ ꓧꓪꓸ ꓡꓰ ꓠꓹ ꓟ ꓠꓬ ꓣꓳ ꓠꓯꓸꓼ ꓗꓪ ꓪ ꓙꓲꓽ ꓙꓳˍ ꓟ ꓦꓬꓴ-ꓟꓷ-ꓣꓯꓼ ꓥ ꓡꓳ꓿ ꓖꓳ ꓟ ꓪꓴꓸ ꓠꓬꓲ ꓬꓲꓼ ꓤ ꓠꓬꓲ ꓤ ꓐꓴ ꓠꓬꓲꓸ ꓠꓬꓲ ꓣꓳ ꓐꓴ ꓞꓳ ꓙꓳ ꓢꓯꓸ ꓔꓬ ꓟ ꓜꓶꓻ ꓦꓬꓼ ꓠꓬꓲ ꓗꓪ ꓣꓳ ꓠꓯꓸꓼ ꓗꓪ ꓪ ꓙꓲꓽ ꓙꓳˍ ꓟ ꓚꓱꓹ ꓥ ꓔ ꓑꓳꓸ ꓔꓯ ꓪ ꓠꓹ ꓟ ꓢꓯꓼ ꓕꓵꓼ ꓓꓴ ꓠꓬ ꓣꓳ ꓮꓽ ꓙꓵ ꓢꓴ ꓠꓯꓸꓼ ꓗꓪ ꓬꓲꓻ ꓙꓲꓽ ꓙꓳˍ ꓟ ꓟꓲꓽ ꓥ ꓡꓳ꓿ ꓠꓴ ꓠꓯꓸꓼ ꓗꓪ ꓬꓰ ꓐ ꓡ ꓟ ꓚꓱꓹ ꓥ ꓔ ꓑꓳꓸ ꓗꓪ ꓐꓰ ꓔꓱꓹˍ ꓟ ꓪ ꓙꓲꓽ ꓙꓳˍ ꓟ ꓚꓱꓹ ꓥ ꓔ ꓑꓳꓸ ꓔꓯ ꓧꓪ ꓪ ꓠ ꓪ ꓡ ꓠ ꓧꓪ ꓓꓻ ꓡꓰ ꓠ ꓣꓳ ꓐꓴ ꓢꓯꓼ ꓕꓵꓼ ꓓꓴ ꓬꓰ ꓡꓯ꓿ ꓬꓰ ꓟꓽ ꓐ ꓡ ꓢꓴ ꓥ ꓟꓲ ꓣꓳ ꓬꓲꓻ ꓙꓲꓽ ꓙꓳˍ ꓟ ꓬꓰ ꓐ ꓡ ꓟ ꓚꓱꓹ ꓗꓪ ꓐꓰ ꓬꓲꓻ ꓙꓽ ꓔꓳꓹ ꓙ ꓢꓷ ꓟꓬꓽ ꓠꓬꓲ ꓗꓸ ꓛꓲˍ ꓟ ꓞꓳ ꓙꓳ ꓢꓯꓸ ꓔꓬ ꓜꓶꓻ ꓔꓯ ꓣꓳ ꓪ ꓠ ꓢꓯꓼ ꓕꓵꓼ ꓓꓴ ꓬꓰ ꓡꓯ ꓐꓰ ꓬꓲꓼ ꓤ ꓠꓬꓲ ꓤ ꓐꓴ ꓮꓽ ꓙꓵ ꓢꓴ ꓔꓯ ꓢꓶ ꓙ ꓟꓳ ꓙ ꓠꓲꓹ ꓫꓵˍ ꓥꓳ꓿ ꓮꓽ ꓙꓵ ꓢꓴ ꓧꓪ ꓧꓪ ꓔꓬ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓲ ꓞꓲ ꓡꓺꓳ꓿ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓯꓼ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ꓿ ꓮꓽ ꓙꓵ ꓢꓴ ꓧꓪ ꓧꓪ ꓔꓬ꓿ꓠꓴ ꓫꓵꓻ ꓤ ꓠꓲ ꓬꓰ-ꓢꓴ